ꓕꓲ ꓟꓵ ꓡꓰ ꓕꓲ ꓟꓵ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓟꓲ ꓟꓲ ꓥꓯ ꓢꓳ ꓘꓹ ꓕꓲ ꓘꓹ ꓢꓯꓼ ꓟꓬ ꓔꓯ ꓚꓱꓹ ꓙ ꓗꓷ ꓟ ꓤ ꓠꓱ ꓤ ꓕꓲ ꓣꓳ ꓟꓸ ꓟꓲ ꓥ ꓡꓳ꓿ ꓕꓲ ꓠꓬꓲ ꓙꓳˍ ꓕꓯ ꓑꓲ-ꓔꓲ-ꓗꓴꓷꓼ ꓗꓪ ꓙꓳ-ꓛ ꓐꓯˍ ꓟ ꓤ ꓠꓱ ꓤ ꓕꓲ ꓪꓽ ꓔꓬ ꓡꓳ꓿ ꓙꓳ-ꓛ ꓠꓬ ꓤ ꓠꓱ ꓤ ꓥ ꓟꓲ ꓮꓽ ꓟꓬꓹ ꓛꓲ ꓓꓴꓽ ꓙꓽ ꓗꓴꓸ ꓢꓴ ꓤ ꓠꓱ ꓤ ꓕꓲ ꓪꓽ ꓥ ꓡꓳ꓿ ꓙꓳ-ꓛ ꓠꓬ ꓬꓲ ꓞꓲꓼ ꓣꓳˍ ꓟ ꓕꓲ ꓠꓬꓲ ꓗꓪ ꓚꓳˍ ꓡꓰ ꓬꓲ ꓬꓰ ꓠꓹ ꓟ ꓟꓲꓽ ꓥ ꓔ ꓑꓳꓸ ꓔꓯ ꓮꓽ ꓟꓬꓹ ꓛꓲ ꓢꓯꓼ ꓕꓴ ꓢꓲ ꓬꓰ ꓢꓴ ꓕꓲ ꓪꓽ ꓥ ꓡꓳ꓿ ꓙꓳ-ꓛ ꓠꓬ ꓬꓲ ꓪꓽ ꓦꓲ ꓘꓴꓽ ꓗꓪ ꓔꓬ ꓕꓯ ꓬꓲ ꓟꓹ ꓟ ꓙ ꓚꓸ ꓔꓬ ꓕꓯ ꓬꓲ ꓠꓬ ꓬꓲ ꓟꓹ ꓟ ꓔꓯ ꓬꓲꓼ ꓙ ꓟ ꓠꓬ ꓢꓲ ꓗꓶꓸ ꓞꓲꓽ ꓖꓳ ꓟ ꓡꓰ ꓟꓽ ꓞꓲ ꓦꓲ ꓘꓴꓽ ꓔꓯ ꓦꓲ ꓫꓵꓹ ꓐꓰ ꓮꓽ ꓟꓬꓹ ꓛꓲ ꓫꓵꓽ ꓫꓬ ꓟ ꓤ ꓠꓱ ꓤ ꓕꓲ ꓣꓳ ꓥ ꓡꓳ꓿ ꓖꓳ ꓟ ꓡꓰ ꓟꓽ ꓞꓲ ꓙꓳ-ꓛ ꓠꓬ ꓬꓲ ꓡꓯꓼ ꓕꓱˍ ꓟ ꓕꓲ ꓙꓵꓹ ꓗꓪ ꓟꓲ ꓠꓯ ꓢꓷꓸ ꓠꓲꓹ ꓕꓳ ꓶ ꓔꓯ ꓥ ꓟꓲ ꓮꓽ ꓟꓬꓹ ꓛꓲ ꓢꓯꓼ ꓕꓴ ꓢꓴ ꓕꓲ ꓪꓽ ꓥ ꓡꓳ꓿ ꓙꓳ-ꓛ ꓠꓬ ꓬꓲ ꓢꓳꓸ ꓔꓬ ꓟ ꓙꓳꓽ ꓟꓽ ꓦꓲ ꓗꓪ ꓛꓲ ꓥ ꓟꓲ ꓬꓲ ꓠꓬ ꓕꓯ ꓥ ꓟꓲ ꓦꓲ ꓫꓵꓹ ꓢꓴ ꓤ ꓠꓱ ꓤ ꓕꓲ ꓪꓽ ꓥ ꓡꓳ꓿ ꓬꓲ ꓬꓰ ꓘꓴꓽˍ ꓟ ꓦꓲ ꓫꓵꓹ ꓫꓵꓽ ꓫꓬ ꓟꓲꓽ ꓔꓯ ꓮꓽ ꓟꓬꓹ ꓛꓲ ꓢꓯꓼ ꓕꓴ ꓢꓲ ꓟꓲꓽ ꓬꓰ ꓢꓴ ꓕꓲ ꓪꓽ ꓥ ꓡꓳ꓿ ꓖꓳ ꓟ ꓡꓰ ꓟꓽ ꓞꓲ ꓬꓲ ꓠꓬ ꓮꓽ ꓟꓬꓹ ꓛꓲ ꓫꓷꓹ ꓙꓵ ꓟ ꓤ ꓠꓱ ꓤ ꓕꓲ ꓪꓽ ꓥ ꓟꓲ ꓥ ꓡꓳ꓿ ꓙꓳ-ꓛ ꓠꓬ ꓮꓽ ꓟꓬꓹ ꓛꓲ ꓠꓲꓹ ꓟ ꓙꓲˍ ꓟ ꓤ ꓠꓱ ꓤ ꓕꓲ ꓣꓳ ꓥ ꓟ ꓪꓴꓸ ꓠꓬꓲ ꓬꓲ ꓔꓯ ꓡꓳꓸ ꓟꓳꓻ ꓢꓴ ꓮꓽ ꓙꓵ ꓥ ꓟꓲ ꓮꓽ ꓟꓬꓹ ꓛꓲ ꓞꓳ ꓒꓴꓽˍ ꓟ ꓬꓲ ꓟꓳꓻˍ ꓕꓯ ꓥ ꓟꓲ ꓮ ꓕꓯ ꓥ ꓟꓲ ꓬꓲꓻ ꓙ ꓔ ꓙ ꓢꓴ ꓤ ꓠꓱ ꓤ ꓕꓲ ꓪꓽ ꓥ ꓡꓳ꓿ ꓕꓲ ꓠꓬꓲ ꓙꓳˍ ꓕꓯ ꓙꓳ-ꓛ ꓠꓬ ꓗꓽ ꓔꓶꓸ ꓗꓪ ꓐꓰ ꓬꓲꓼ ꓡ ꓕꓯ ꓬꓲ ꓪꓽ ꓦꓲ ꓗꓪ ꓟꓽ ꓛꓵˍ ꓕꓯ ꓚ ꓖꓴ ꓕꓲ ꓕꓱ ꓗꓪ ꓛꓲ ꓡ ꓪ꓿ ꓖꓳ ꓕꓯ ꓙꓳ-ꓛ ꓐꓴ ꓔꓬ ꓟ ꓬꓲ ꓪꓽ ꓞꓳ ꓘꓹ ꓑ ꓕꓲ ꓗꓪ ꓞꓳ ꓘꓹ ꓔꓯ ꓖꓴꓽˍ ꓟ ꓬꓲꓻ ꓙꓬ ꓕꓴꓽ ꓠꓬ ꓐꓶꓽ ꓡ ꓢꓲ ꓬꓲꓻ ꓙꓬ ꓮꓽ ꓙꓵ ꓠꓬ ꓞꓳ ꓘꓹ ꓗꓪ ꓓꓴꓽ ꓡ ꓪ꓿ ꓙꓳ-ꓛ ꓠꓬ ꓖꓳ ꓟ ꓔꓯ ꓡꓳꓸ ꓟꓳˍ ꓟ ꓪꓴꓸ ꓠꓬꓲ ꓑ ꓕꓲ ꓗꓪ ꓬꓲ ꓔꓯ ꓬꓲꓻ ꓙ ꓠꓹ ꓟ ꓐꓱ ꓡ ꓞꓳ ꓔꓯ ꓡꓳꓸ ꓠꓬꓲ ꓥ ꓟꓲ ꓡ ꓞꓳ ꓕꓲ ꓪꓽ ꓥ ꓟꓲ ꓟꓽ ꓔꓬ꓿ ꓖꓳ ꓡꓱ ꓥ ꓟ ꓪꓴꓸ ꓠꓬꓲ ꓙꓳ-ꓛ ꓠꓬ ꓬꓲꓻ ꓙꓬ ꓕꓴꓽ ꓐꓶꓽˍ ꓟ ꓔꓯ ꓡꓳꓸ ꓟꓳ ꓪꓴꓸ ꓠꓬꓲ ꓙꓳ-ꓛ ꓠꓬ ꓬꓲꓻ ꓙꓬ ꓕꓴꓽ ꓔꓯ ꓞꓲꓽ ꓠꓹ ꓟ ꓐꓱ ꓓꓴꓽ ꓙꓽ ꓞꓰꓹ ꓗꓳ꓿ ꓙꓳ-ꓛ ꓔꓯ ꓬꓲ ꓔꓯ ꓬꓲꓻ ꓙ ꓠꓹ ꓟ ꓐꓱ ꓒ ꓕꓲ ꓗꓪ ꓡ ꓞꓳ ꓔꓯ ꓡꓳꓸ ꓠꓬꓲ ꓥ ꓟꓲ ꓕꓲ ꓪꓽ ꓥ ꓟꓲ ꓟꓽ ꓟꓳ꓿ ꓖꓳ ꓡꓱ ꓥ ꓟ ꓪꓴꓸ ꓠꓬꓲ ꓞꓳ ꓘꓹ ꓗꓪ ꓬꓲꓻ ꓬꓰˍ ꓟ ꓬꓲꓻ ꓙꓬ ꓔꓯ ꓗꓽ ꓕ ꓠꓹ ꓟ ꓐꓱ ꓙꓳ-ꓛ ꓖꓪꓽˍ ꓟ ꓐꓯ ꓞꓲꓽ ꓔꓯ ꓬꓲꓻ ꓢꓷ ꓬꓲꓻ ꓙꓬ ꓕꓴꓽ ꓗꓪ ꓞꓲꓽ ꓗꓳ꓿ ꓖꓳ ꓡꓱ ꓥ ꓟꓲ ꓟꓽ ꓓ ꓟ ꓪꓴꓸ ꓠꓬꓲ ꓬꓲ ꓟꓶꓽ ꓠꓬ ꓙꓳ-ꓛ ꓡꓯꓼ ꓒꓯꓹ ꓔꓯ ꓬꓲꓻ ꓙꓬ ꓕꓴꓽ ꓗꓪ ꓗꓷ ꓢꓲ ꓠꓬꓲ ꓞꓲꓽ ꓗꓳ꓿ ꓙꓳ ꓛꓲ ꓠꓬ ꓟꓬꓹ ꓛꓲ ꓢꓯꓼ ꓕꓴ ꓢꓲ ꓖꓳ ꓡꓱ ꓬꓰ ꓥ ꓟꓲ ꓬꓲ ꓟꓶꓽ ꓠꓬ ꓙꓲ ꓙꓬ ꓕꓴ ꓗꓪ ꓙꓳ ꓛꓲ ꓡꓯꓼ ꓒꓯꓹ ꓔꓯ ꓗꓶ ꓦ ꓟ ꓞꓲꓽ ꓦ ꓟ ꓠꓬ ꓟꓶ ꓫꓵˍ ꓟ ꓪꓴꓸ ꓠꓬꓲ ꓙꓳ ꓛꓲ ꓠꓬ ꓡꓯꓼ ꓒꓯꓹ ꓔꓯ ꓐꓽ ꓟ ꓠꓬ ꓟꓬꓹ ꓛꓲ ꓙꓬ ꓟ ꓪꓴꓸ ꓠꓬꓲ ꓬꓲ ꓠꓬ ꓠꓻ ꓓꓴ ꓒꓬꓽ ꓓꓴ ꓔꓳꓹ ꓜꓳꓽ ꓡ ꓪ꓿ ꓟꓶ ꓘꓶꓻ ꓡꓳˍ ꓕꓯ ꓐꓹ ꓐ ꓢꓲ ꓐꓹ ꓟ ꓠꓬ ꓙꓳ ꓛꓲ ꓦꓲ ꓘꓴꓽ ꓗꓪ ꓟꓽ ꓔꓬ ꓟ ꓔꓯ ꓡꓳꓸ ꓟꓳꓻ ꓟ ꓪꓴꓸ ꓠꓬꓲ ꓧꓪ ꓚꓳ ꓕꓯ ꓙꓳ ꓛꓲ ꓠꓬ ꓬꓲꓻ ꓙꓬ ꓕꓴ ꓗꓪ ꓬꓲ ꓡꓯꓼ ꓒꓯꓹ ꓔꓯ ꓗꓶ ꓢꓲ ꓠꓬꓲ ꓬꓲꓻ ꓙꓬ ꓐꓶꓽ ꓡ ꓟ ꓔꓯ ꓗꓽ ꓕ ꓟ ꓔꓯ ꓡꓳꓸ ꓟꓳꓻ ꓟ ꓪꓴꓸ ꓠꓬꓲ ꓟꓽ ꓟꓶ ꓫꓵ ꓕꓯ ꓙꓳ ꓛꓲ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓖꓳ ꓟ ꓔꓯ ꓡꓳꓸ ꓟꓳꓻ ꓟ ꓞꓳ ꓕꓲ ꓘꓹ ꓠꓬ ꓙꓳ ꓛꓲ ꓔꓯ ꓣꓳ ꓕꓲ ꓘꓹ ꓢꓯꓼ ꓟꓬ ꓔꓯ ꓚꓱꓹ ꓙ ꓢꓴ ꓙꓳ ꓛꓲ ꓥꓳ ꓐꓬꓽ ꓟꓬꓹ ꓛꓲ ꓟꓲ ꓓꓳꓽ ꓖꓶ ꓗꓷꓳ꓿ ꓙꓳ ꓛꓲ ꓠꓬ ꓤ ꓠꓱ ꓤ ꓕꓲ ꓪꓽ ꓥ ꓟꓲ ꓬꓲ ꓬꓲ ꓠꓹ ꓟ ꓟꓲꓽ ꓔꓯ ꓮ ꓕꓯ ꓥ ꓟꓲ ꓢꓯꓼ ꓕꓴ ꓢꓴ ꓕꓲ ꓪꓽ ꓥ ꓡꓳ꓿ ꓖꓳ ꓟ ꓡꓰ ꓟꓽ ꓞꓲ ꓬꓲ ꓢꓷꓸˍ ꓟ ꓤ ꓙꓵꓽ ꓢꓲ ꓠꓲꓹ ꓠꓬ ꓡ ꓞꓳ ꓔꓯ ꓟꓬꓹ ꓛꓲ ꓬꓲꓻ ꓙ ꓔ ꓙ ꓢꓴ ꓕꓲ ꓪꓽ ꓥ ꓡꓳ꓿ ꓮꓸ ꓟꓶꓽ ꓕꓯ ꓙꓳ ꓛꓲ ꓠꓬ ꓬꓲ ꓢꓯꓼ ꓟꓬ ꓔꓯ ꓞꓳ ꓕꓲ ꓘꓹ ꓗꓪ ꓓꓴꓽ ꓡ ꓟ ꓬꓲꓻ ꓙꓬ ꓔꓯ ꓘꓽ ꓕ ꓢꓲ ꓠꓬꓲ ꓞꓳ ꓘꓹ ꓗꓪ ꓔꓬ ꓟ ꓡ ꓞꓳ ꓮꓽ ꓙꓵ ꓢꓯꓼ ꓟꓬ ꓔꓯ ꓚꓱꓹ ꓙ ꓗꓷ ꓢꓴ ꓤ ꓠꓱ ꓤ ꓕꓲ ꓪꓽ ꓥ ꓡꓳ꓿ ꓡ ꓞꓳ ꓕꓲ ꓣꓳ ꓠꓬ ꓬꓲ ꓗꓸ ꓛꓳꓽ ꓐꓱ ꓶ ꓢꓯꓼ ꓟꓬ ꓖꓶ ꓗꓷ ꓟ ꓕꓱ ꓟꓬ ꓕꓯꓽ ꓢꓲ ꓪꓴꓽˍ ꓟ ꓠꓴ ꓠꓲꓹ ꓟꓽ ꓙꓳ ꓐꓰ ꓬꓳ-ꓦ ꓕꓳ ꓶ 15 ꓕꓱ 13 ꓝꓲꓸ ꓗꓪ ꓐꓳ ꓔ ꓟ ꓥ ꓡꓳ꓿ ꓖꓳ ꓡꓱ ꓥ ꓟ ꓪꓴꓸ ꓠꓬꓲ ꓬꓲꓼ ꓤ ꓠꓬꓲ ꓤ ꓐꓴ ꓣꓳ ꓥ ꓟꓲ ꓣꓳ ꓬꓰˍ ꓟ ꓟꓲꓽ ꓔꓯ ꓮ ꓕꓯ ꓥ ꓟꓲ ꓢꓯꓼ ꓕꓴ ꓢꓲ ꓡ ꓞꓳ ꓮꓽ ꓟꓬꓹ ꓔꓯ ꓙꓲˍ ꓟ ꓕꓲ ꓒꓳꓹ ꓗꓪ ꓧꓳꓽ ꓪꓴꓸ ꓟꓴ ꓢꓴ ꓳꓸ ꓓꓴ ꓣꓱꓽ ꓢꓴ ꓐꓰ ꓙꓲˍ ꓟ ꓡ ꓞꓳ ꓕꓲ ꓣꓳ ꓒꓬꓱꓼ ꓡ ꓠꓹ ꓟ ꓐꓱ ꓶ ꓮ ꓕꓯ ꓥ ꓟꓲ ꓢꓯꓼ ꓕꓴ ꓢꓲ ꓢꓯꓸ ꓔꓬ ꓓꓴ ꓬꓲꓼ ꓡꓯ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓽ ꓫ ꓟꓳ ꓪ꓿